ꓬꓲꓼ ꓤ ꓠꓬꓲ ꓤ ꓐꓴ ꓣꓳ-ꓟꓲ ꓠꓯꓸ ꓞꓳ ꓤ ꓮꓽ ꓙꓵ ꓠꓬ ꓢ ꓟ ꓔꓯ ꓗꓹ ꓠꓲꓹ ꓫꓵˍ ꓡꓳ꓿ ꓫꓸ ꓟ ꓔꓯ ꓮꓽ ꓟ ꓥ ꓟꓲ ꓟꓽ ꓠꓲꓹ ꓫꓵ꓿ ꓢ ꓟ ꓙ ꓗꓴ ꓗꓪ ꓢ ꓟ ꓕꓲ ꓙꓵꓽ ꓗꓪ ꓮꓽ ꓟ ꓥ ꓟꓲ ꓙꓲ ꓠꓲꓹ ꓫꓵˍ ꓟ ꓥ ꓡꓳ꓿ ꓖꓳ ꓡꓱ ꓐꓯ ꓥ ꓟꓲ ꓠꓬꓲ ꓠꓬꓲ ꓟ ꓢꓲꓽ ꓫꓸ ꓕꓳ ꓥ ꓟ ꓟ-ꓕꓲ ꓕꓳ ꓶ 7 ꓕꓱ 6 ꓝꓲꓸ ꓐꓰ 12 ꓝꓲꓸ ꓗꓪ ꓐꓰ 14 ꓝꓲꓸ ꓗꓪ ꓠꓬ ꓢꓲ ꓒꓽ ꓬꓰ-ꓢꓴ ꓡꓰ ꓣꓳˍ ꓟ ꓗꓹ ꓘꓶꓽ ꓗꓪ ꓓꓵꓽ ꓙꓰ ꓠꓹ ꓟ ꓢꓯꓼ ꓕꓵꓼ꓿ ꓮ ꓡꓲꓳ ꓐꓯ ꓠꓬ ꓐꓬ ꓡꓰˍ ꓟ ꓙ ꓗꓴ ꓠꓬ ꓪꓴꓽˍ ꓡꓳ꓿ ꓙ ꓗꓴ ꓖꓳ ꓟ ꓗꓪ ꓙꓰ ꓢꓴ ꓠꓬ ꓮꓽ ꓟꓬꓹ ꓙꓳˍ ꓡꓳ꓿ ꓣꓳˍ ꓟ ꓗꓹ ꓘꓶꓽ ꓗꓪ ꓙꓰ ꓖꓳ ꓗꓪ ꓢꓯꓼ ꓟꓬ ꓙꓳˍ ꓡꓳ ꓐꓰ ꓐꓯ ꓔ ꓡꓳ꓿ ꓣꓳ ꓠꓬ ꓮꓸ ꓫꓵ ꓑꓶꓸ ꓓꓴ ꓫꓸ ꓟ ꓔꓯ ꓬꓲꓼ ꓠꓯꓹ ꓡ꓿ ꓫꓸ ꓟ ꓠꓬ ꓣꓳ ꓔꓯ ꓢꓯꓼ ꓟꓬ ꓖꓶ ꓐ ꓡ ꓡꓳ ꓐꓰ ꓢꓲ ꓒꓽ ꓬꓰ-ꓢꓴ ꓡꓰ ꓐꓯ ꓔ ꓡꓳ꓿ ꓖꓳ ꓡꓱ ꓠꓬꓲ ꓮ ꓡꓲ ꓐꓰ ꓢꓯꓼ ꓟꓬ ꓖꓶ ꓐ ꓡ ꓡ꓿ ꓣꓳ ꓠꓬ ꓢꓲꓽ ꓫꓸ ꓕꓳ ꓶ ꓕꓲ ꓒꓳꓹ ꓗꓪ ꓐꓰ ꓟꓽ ꓓꓵ ꓙꓽ ꓙꓽ ꓟꓲ ꓠꓯ ꓞꓳ ꓤ ꓕꓲ ꓒꓳꓹ ꓗꓪ ꓐꓰ ꓟꓲ ꓠꓯ ꓞꓳ ꓤ ꓕꓲ ꓣꓳ ꓫꓸ ꓟ ꓬꓰˍ ꓕꓯ ꓮ ꓡꓲ ꓫꓵꓽ ꓒꓬꓱꓼ ꓡ ꓡ ꓐꓰ ꓟ ꓔꓯ ꓧꓶꓸ ꓕꓯ ꓓꓵꓽ ꓙꓽ ꓠꓬꓲ ꓡꓯ꓿ ꓣꓳ ꓐꓱ ꓶ ꓫꓸ ꓟ ꓮꓽ ꓘꓶꓸ ꓢꓯꓼ ꓕꓵꓼ ꓪ ꓟ ꓔꓯ ꓬꓰˍ ꓕꓯ ꓣꓳ ꓐꓱ ꓶ ꓟꓶ ꓫꓸ ꓟ ꓔꓯ ꓢꓯꓼ ꓕꓵꓼˍ ꓕꓯ ꓣꓳ ꓖꓳ ꓓꓱ ꓠꓬ ꓢꓲꓹ ꓐꓲ ꓕꓲ ꓪꓰˍ ꓡꓰ ꓐꓰ ꓪꓰ ꓡ ꓡꓳ꓿ ꓮꓸ ꓫꓵ ꓑꓶꓸ ꓓꓴ ꓥ ꓡ꓿ ꓣꓳ ꓟꓲ ꓠꓯ ꓞꓳ ꓤ ꓔꓯ ꓪꓴ-ꓢ ꓡꓰ ꓚꓰꓼ ꓔ ꓟ ꓠꓬ ꓮꓸ ꓫꓵ ꓔꓯ ꓥ ꓟꓲ ꓢꓸ ꓢꓸ ꓡꓰ ꓟꓶ ꓠꓹ ꓟ ꓚꓰꓼ ꓔ ꓟ ꓟꓽ ꓥ꓿ ꓮ ꓡꓲ ꓗꓪˍ ꓟꓲ ꓮꓸ ꓫꓵ ꓗꓪˍ ꓟꓲ ꓢꓸ ꓢꓸ ꓡꓰ ꓙꓰ ꓠꓹ ꓟ ꓟꓽ ꓥ꓿ ꓢꓯꓼ ꓕꓵꓼ ꓢꓲ ꓚꓵ ꓬꓲꓻ ꓓꓳ ꓢꓲ ꓢꓯꓼ ꓕꓵꓼ ꓠꓹ ꓟ ꓪꓴ-ꓢ ꓡꓰ ꓣꓳ ꓔꓯ ꓚꓰꓼ ꓔ ꓡꓳ꓿ ꓕꓲ ꓙꓱ ꓐꓯ ꓠꓬ ꓣꓳ ꓠꓬ ꓢꓸ ꓟ ꓚ ꓗꓴ ꓗꓪ ꓬꓲꓻ ꓚ ꓕꓲ ꓢꓲ ꓗꓪ ꓙꓲ ꓔꓬ ꓟ ꓡꓰ ꓐꓰ ꓟꓽ ꓥ꓿ ꓫꓸ ꓟ ꓚ ꓗꓴ ꓗꓪ ꓣꓳ ꓢꓯꓼ ꓕꓵꓼ ꓠꓽ ꓗ ꓡꓳ꓿ ꓝꓮꓲ ꓕꓲ ꓙꓱ ꓐꓯ ꓪ ꓠꓬ ꓮꓸ ꓕꓽ ꓕꓯ ꓡ ꓠꓹ ꓟ ꓢꓲꓺˍ ꓟ ꓠꓬ ꓡꓳ ꓟꓲ ꓕꓯ ꓢꓲ ꓗꓪ ꓢꓲꓺˍ ꓕꓯ ꓢꓲ ꓡꓰ ꓮꓸ ꓕꓽ ꓠꓬ ꓕꓯ ꓡ ꓟ ꓥ ꓡꓳ꓿ ꓠꓴꓽˍ ꓟ ꓕꓯ ꓢꓲ ꓐꓵ ꓞꓶꓽ ꓕꓯ ꓢꓲ ꓬꓲꓻ ꓐꓵ ꓕꓯ ꓢꓲ ꓗꓪ ꓢꓲ ꓟꓽ ꓠ꓿ ꓕꓱ ꓟ ꓡꓰ ꓐꓰ ꓣꓳ ꓤꓶꓻ ꓥ ꓟꓲ ꓓꓻ ꓡ ꓠꓹ ꓟ ꓢꓯꓼ ꓚꓳ ꓡ ꓠꓹ ꓟ ꓐꓱ ꓶ ꓫꓸ ꓟ ꓔꓯ ꓬꓰ ꓠ ꓗ ꓡꓳ꓿ ꓠꓲꓹ ꓫꓸ ꓓꓴ ꓔꓯ ꓑꓶꓸ ꓑꓶꓸ ꓡꓰ ꓔꓳꓹ ꓜꓳꓽ ꓠ ꓗꓹ ꓡꓳ꓿ ꓕꓱ ꓡꓱ ꓬꓰˍ ꓕꓯ ꓢꓲ ꓡꓰ ꓢꓯꓼ ꓚꓳ ꓪꓽ ꓠꓬꓲ ꓡ ꓟ ꓥ ꓡꓳ꓿ ꓕꓱ ꓟ ꓡꓰ ꓐꓰ ꓣꓳ ꓦ ꓕꓲ ꓛꓱꓽ ꓔꓯ ꓟꓳꓸ ꓥ ꓟꓲ ꓕꓲ ꓡꓰ ꓥꓳ꓿ ꓢꓻ ꓟ ꓗꓪ ꓡꓰ ꓣꓳ ꓚꓰ ꓔꓬ ꓕꓯ ꓫꓸ ꓟ ꓔꓯ ꓟꓽ ꓘꓳ ꓣꓴ ꓕꓯ ꓣꓳ ꓦ ꓠꓬ ꓢꓯꓼ ꓟꓬ ꓟꓽ ꓙꓳ꓿ ꓮꓽ ꓫꓵ ꓑꓶꓸ ꓓꓴ ꓥ ꓡ꓿ ꓪꓴ-ꓢ ꓬꓲ ꓚꓱꓹ ꓪꓴ-ꓢ ꓠꓲꓹ ꓡꓶꓽ ꓞꓳ ꓠꓹ ꓟ ꓠꓬ ꓮꓽ ꓘꓶꓸ ꓫꓸ ꓟ ꓥ ꓡꓳ꓿ ꓖꓳ ꓡꓱ ꓐꓯ ꓥ ꓟꓲ ꓫꓸ ꓟ ꓔꓯ ꓢꓯꓼ ꓕꓵꓼ ꓠꓹ ꓟ ꓠꓬ ꓣꓳ ꓶꓻ ꓙꓳˍ ꓟ ꓥ ꓡꓳ꓿ ꓟꓶ ꓫꓸ ꓟ ꓠꓬ ꓚꓵ ꓚꓵ ꓒꓵꓽˍ ꓡꓳ꓿ ꓮꓸ ꓫꓵ ꓔꓯ ꓥ ꓟꓲ ꓢꓸ ꓢꓸ ꓡꓰ ꓪ ꓟꓽ ꓓ꓿ ꓫꓸ ꓟ ꓔꓯ ꓣꓳ ꓢꓯꓼ ꓕꓵꓼ ꓠ ꓗꓹ ꓡꓳ꓿ ꓖꓳ ꓡꓱ ꓠꓬꓲ ꓢꓲꓽ ꓫꓸ ꓕꓳ ꓶ ꓗꓪ ꓐꓰ ꓣꓳ ꓔꓯ ꓑꓯꓹ ꓟꓴ ꓖꓶ ꓡ ꓟ ꓗꓪ ꓐꓰ ꓣꓳ ꓮꓽ ꓙꓵ ꓠꓬ ꓫꓸ ꓟ ꓔꓯ ꓢꓯꓼ ꓕꓵꓼ ꓠꓹ ꓟ ꓐꓱ ꓶ ꓬꓲ ꓒꓵꓽ ꓙꓳˍ ꓟ ꓔꓯ ꓢꓯꓼ ꓕꓵꓼ ꓠꓹ ꓟ ꓐꓱ ꓶ ꓣꓳꓽ ꓠꓬ ꓚꓰꓼ ꓔ ꓟ ꓟꓶˍ ꓡꓳ꓿ ꓢ ꓟ ꓠꓬ ꓣꓳꓽ ꓤꓶꓻ ꓔꓯ ꓐꓬ ꓡꓰ ꓝꓲ ꓐ ꓡ ꓡꓳ꓿ ꓢ ꓟ ꓚꓳ ꓗꓪ ꓐꓰ ꓣꓳꓽ ꓠꓬ ꓬꓲ ꓢꓲ ꓓꓵꓽ ꓟꓽ ꓘꓴ꓿ ꓮ ꓡꓲꓳ ꓐꓯ ꓠꓬ ꓬꓲ ꓫꓵꓸ ꓕꓲ ꓢꓶꓽ ꓔꓶꓸˍ ꓕꓯ ꓮ ꓡꓲ ꓫꓵꓽ ꓬꓲ ꓫꓵꓸ ꓥ ꓟꓲ ꓛꓵꓽ ꓡꓰˍ ꓕꓯ ꓡꓰ ꓬꓲ ꓜꓶꓻ ꓣꓱꓻ ꓡ ꓢꓲ ꓬꓲ ꓢꓶꓽ ꓓꓵꓽ ꓡ ꓡꓳ꓿ ꓖꓳ ꓟ ꓡꓰ ꓐꓰ ꓣꓳꓽ ꓥ ꓟꓲ ꓣꓳꓽ ꓬꓰ ꓠꓲꓹ ꓟꓽ ꓫꓵ ꓟ ꓢ ꓟ ꓔꓯ ꓡꓰ ꓬꓰ ꓠꓲꓹ ꓫꓵˍ ꓟ ꓠꓲꓹ ꓟ ꓔꓯ ꓢꓰꓼ ꓗꓷ ꓠ ꓗꓹ ꓡꓳ꓿ ꓖꓳ ꓡꓱ ꓢꓲ ꓣꓳꓽ ꓠꓬ ꓜꓲꓻˍ ꓟ ꓬꓲ ꓢꓶꓽ ꓓꓵꓽ ꓡ ꓥꓳ꓿ ꓢꓲ ꓫꓸ ꓕꓳ ꓗꓪ ꓑꓯꓹ ꓔ ꓟ ꓡꓰ ꓐꓰ ꓢ ꓟ ꓚꓱꓹ ꓞꓳ ꓢꓴ ꓠꓬ ꓐꓬ ꓡꓰˍ ꓥꓳ ꓐꓰ ꓑꓯꓹ ꓔ ꓟ ꓡꓰ ꓐꓰ ꓣꓳꓽ ꓠꓬ ꓕꓲ ꓠꓬꓲ ꓡꓰ ꓕꓲ ꓠꓬꓲ ꓞꓳ ꓜꓴꓻ ꓔꓬ ꓟ ꓦꓬꓼ ꓠꓬꓲ ꓗꓪ ꓫꓸ ꓟ ꓔꓯ ꓬꓰ ꓐ ꓡ ꓠꓹ ꓟ ꓣꓳꓽ ꓗꓴꓸ ꓓꓵꓽ ꓠꓬ ꓢꓲ ꓪꓰ ꓕꓲ ꓪꓰˍ ꓡꓰ ꓐꓰ ꓪꓰ ꓡ ꓠꓹ ꓟ ꓐꓱ ꓶ ꓟꓽ ꓜꓲ ꓟ ꓣꓳꓽ ꓠꓲꓹ ꓟ ꓪꓴꓽˍ ꓟ ꓠꓲꓹ ꓟ ꓮꓽ ꓙꓵ ꓔꓯ ꓛꓵꓽ ꓡꓰ ꓝꓲ ꓢꓲ ꓢꓯꓼ ꓕꓵꓼ ꓙꓰˍ ꓠꓬ ꓕꓱ ꓟ ꓠꓬ ꓫꓸ ꓟ ꓔꓯ ꓢꓲ ꓙꓰˍ ꓟ ꓥ ꓢꓲ ꓠꓬꓲ ꓟꓽ ꓟꓶ ꓫꓬꓼ ꓕꓯ ꓠꓬ ꓬꓲ ꓢꓶꓽ ꓮꓽ ꓟꓬꓹ ꓓꓵꓽ ꓡ ꓥꓳ꓿ ꓬꓲꓼ ꓤ ꓠꓬꓲ ꓤ ꓐꓴ ꓗ ꓡ ꓐꓳ ꓡꓳ ꓐꓳ ꓡꓳ ꓠꓬ ꓑꓶꓽ ꓓꓲ ꓗꓪ ꓐꓰ ꓒꓬꓱꓼ ꓡ ꓟ ꓡꓰ ꓐꓰ ꓫꓸ ꓙꓵ ꓟꓶꓽ ꓙꓵˍ ꓟ ꓗꓪ ꓐꓰ ꓣꓳꓽ ꓠꓬ ꓮꓽ ꓘꓶꓸ ꓒꓬꓽˍ ꓟ ꓗ ꓡ ꓐꓳ ꓡꓳ ꓮꓽ ꓘꓶꓸ ꓐꓬꓽˍ ꓟ ꓐꓳ ꓡꓳ ꓕꓲ ꓟ ꓒꓬꓱꓼ ꓡ ꓡꓳ꓿ ꓣꓳꓽ ꓤꓶꓻ ꓗꓪ ꓫꓸ ꓟ ꓟꓽ ꓞꓳ ꓕꓯ ꓣꓳꓽ ꓠꓬ ꓮ ꓡꓲ ꓥ ꓟꓲ ꓫꓵꓻˍ ꓥꓳ꓿ ꓖꓳ ꓡꓱ ꓠꓬꓲ ꓣꓳꓽ ꓟꓲꓽ ꓙꓬ ꓙꓰ ꓠꓹ ꓟ ꓐꓱ ꓶ ꓠꓲꓹ ꓫꓸ ꓟꓬ ꓫꓸ ꓓꓴ ꓔꓯ ꓘꓳ ꓣꓴ ꓠꓹ ꓟ ꓣꓳ ꓙꓳˍ ꓡꓳ꓿ ꓮꓽ ꓙꓵ ꓠꓬ ꓫꓸ ꓟ ꓚꓴ ꓔꓯ ꓢꓲ ꓐ ꓡ ꓢꓲ ꓑꓶꓸ ꓑꓶꓸ ꓡꓰ ꓙꓰ ꓐ ꓡ ꓠꓹ ꓟ ꓢꓯꓼ ꓕꓵꓼ ꓙꓰ ꓡꓯ꓿